ꓠꓸ ꓠꓸ ꓖꓶ ꓟꓽ ꓥ ꓛꓬ꓿ ꓠꓸ ꓠꓸ ꓔꓬ ꓐꓴ꓿ ꓪ ꓙ꓿ ꓳ꓾ ꓮ ꓬꓰ ꓪ ꓙꓳ ꓕꓲ ꓐꓹ ꓖꓬ ꓐꓯ ꓡ꓿ ꓠꓲ ꓞꓹ ꓡ ꓡꓰ ꓟ꓿ ꓥ ꓡꓯ ꓠꓲ ꓞꓹ ꓡ ꓡ ꓠꓲ꓿ ꓠꓯ ꓠꓹ ꓠꓹ ꓖꓶ ꓟ ꓡꓳ ꓔꓯ꓿ ꓥꓳ ꓐꓯ ꓥꓳ ꓙꓲ ꓠꓯ ꓠꓯ ꓔ ꓟ ꓡ ꓢꓯ ꓡ ꓔꓲ ꓐꓱ ꓙ꓿ ꓬꓲ ꓬꓲ ꓡꓰ ꓞꓳ ꓠꓬꓲ ꓮ ꓡꓯ꓿ ꓟꓽ ꓜꓲ ꓙꓲ ꓟꓽ ꓜꓲ ꓙꓲ ꓟꓽ ꓜꓲ ꓙꓲ꓿ ꓮ ꓙꓲ ꓠꓹ ꓠꓹ꓿ ꓡꓰ ꓓꓰ ꓗꓪ꓿ ꓮ ꓠꓹ ꓮ ꓠꓲ ꓮ ꓞꓹ ꓡꓰ ꓣꓳ ꓫꓬ ꓗꓪ ꓠꓬꓲ ꓫꓬ ꓥ ꓗꓪ ꓠꓬꓲ ꓠꓽ ꓝꓲ ꓡꓰ꓿ ꓠꓯ ꓠꓬ ꓫꓵ ꓔ ꓢꓲ ꓠꓬꓲ ꓟꓶ ꓬꓲ ꓟꓽ ꓥ ꓖꓶ ꓙꓲ ꓕꓳ ꓠꓽ ꓔꓲ ꓡꓳ ꓚꓲ ꓮ꓿ ꓠꓬꓲ ꓐꓬ ꓙ ꓖꓶ ꓠꓬ ꓗꓪ ꓠꓬꓲ ꓕꓲ ꓠꓬꓲ ꓟꓶ ꓗꓷ ꓐꓯ ꓖꓯ ꓛꓲ ꓐꓬꓱ꓿ ꓦ ꓟꓶ ꓜꓴ ꓡꓰ꓿ ꓬꓲ ꓜꓴ ꓥ ꓬꓲ ꓜꓴ ꓟꓽ ꓡ ꓐꓴ꓿ ꓮ ꓠꓹ ꓠꓲ ꓜꓴ ꓠꓽ ꓟꓬ ꓡ ꓚꓲ ꓐꓯ ꓥ ꓟ ꓡ ꓚꓲ ꓚ꓿ ꓟꓽ ꓡ ꓪꓴ ꓜꓴ꓿ ꓕ ꓗꓷ ꓗꓷ ꓫꓬ ꓥ꓿ ꓗꓷ ꓡ ꓙꓬ ꓔꓲ ꓣꓳ ꓔ ꓮ ꓠꓲ ꓮ ꓘꓴ ꓥ꓿ ꓞꓳ ꓗꓷ ꓟ ꓟ ꓞꓳ ꓗꓷ ꓢꓲ ꓔꓯ ꓟ ꓟ꓿ ꓮ ꓠꓲ ꓞꓳ ꓗꓷ ꓟ ꓮ ꓖ ꓟꓲ ꓗꓳ ꓟꓲ ꓥꓪ ꓠꓲꓹ ꓟ ꓘꓴ ꓗꓪ ꓮ ꓔꓯ ꓟꓲ ꓢꓲ ꓙꓬ ꓔꓬ ꓡꓳ꓿ ꓮ ꓖ ꓟꓲ ꓠꓲ ꓛꓲ ꓐꓬ ꓟ ꓗꓳ ꓟꓲ ꓔꓯ ꓪ ꓔꓲ ꓞꓹ ꓟ ꓗꓳ ꓟꓵ ꓔꓯ ꓥꓪ ꓠꓲꓹ ꓟ ꓗꓪ ꓢꓲ ꓡꓲ ꓗ ꓙꓰ ꓮ ꓔꓯ ꓟꓲ ꓮ ꓠꓯ ꓮ ꓠꓬꓲ ꓓꓯ ꓟꓲ ꓟꓬ ꓠꓴ ꓮ ꓙꓵ ꓙꓵ ꓐꓲ ꓡ ꓐꓲ ꓫꓴ ꓡ ꓐ ꓡꓰ ꓖꓯ꓿ ꓗꓴ ꓢꓲ ꓠꓽ ꓮ ꓞꓲ ꓮ ꓠꓬꓲ ꓐꓲ ꓮ ꓛꓲ ꓗꓴ ꓔ ꓐ ꓡ꓿ ꓕꓱ ꓠꓴ ꓧꓪ ꓐꓯ ꓞꓹ ꓬꓲ ꓒꓲ ꓪ꓿ ꓮ ꓔꓯ ꓐꓳ ꓜꓲ ꓛꓲ ꓡ ꓡ ꓗꓪ꓿ ꓠꓴ ꓪ ꓤ ꓠꓬꓲ ꓐꓯ ꓐꓯ ꓗꓪ ꓛꓳ ꓮ ꓙꓵ ꓠꓹ ꓠꓹ ꓐꓯ ꓞꓹ ꓠꓹ ꓗꓪ ꓕꓲ ꓐꓬ ꓥ꓿ ꓮ ꓬꓲ ꓐꓯ ꓠꓹ ꓠꓹ ꓐꓯ ꓠꓹ ꓗꓹ꓿ ꓮ ꓠꓽ ꓬꓲ ꓜꓳ ꓔ ꓠꓲ꓿ ꓮ ꓠꓽ ꓬꓲ ꓟ ꓔ ꓟ꓿ ꓮ ꓠꓽ ꓬꓲ ꓟ ꓔ ꓟ꓿ ꓟꓽ ꓬꓰ꓿ ꓟꓽ ꓬꓰ ꓙꓳ ꓡꓳ ꓫꓬ ꓟꓽ ꓬꓰ ꓠꓴ ꓙꓳ ꓘꓶ ꓙꓳ ꓐꓱ ꓓꓯ꓿ ꓠꓴ ꓪꓴꓽ ꓘꓳ ꓠ ꓗ ꓡ ꓥꓳ꓿ ꓠꓬꓲ ꓟ ꓪ ꓓꓯ ꓐꓯ ꓞꓲ ꓥ ꓐꓯ ꓡꓯ꓿ ꓬꓲ ꓐꓯ ꓬꓲ ꓢꓲ ꓟ ꓡꓰ ꓐꓯ ꓡ ꓐꓯ ꓡ ꓛꓳ ꓡ꓿ ꓠꓬꓲ ꓥ ꓢꓲ ꓥ ꓙꓬ ꓠꓬꓲ ꓬꓲ ꓠꓽ꓿ ꓬꓲ ꓗ ꓓꓯ ꓟꓲ ꓫꓵ ꓟꓲ ꓠ ꓠꓬꓲ ꓓꓯ꓿ ꓮ ꓗꓪ ꓠ ꓠꓬꓲ꓿ ꓮ ꓠ ꓬꓲ ꓜꓳ ꓓꓻ ꓡꓰ ꓐꓯ ꓠꓴ ꓜꓳ ꓟ ꓢꓷ ꓓ ꓧꓶ ꓐꓲ ꓛꓲ ꓐꓯ ꓡꓰ ꓟ ꓪꓴꓸ ꓟ ꓪꓴꓸ ꓠ ꓠꓬꓲ ꓜꓳ꓿ ꓮ ꓠꓯ ꓗꓪ ꓥ ꓠꓽ ꓬꓲ ꓣꓳ ꓡꓯ ꓔꓳ ꓗꓪ꓿ ꓦ ꓡꓯ ꓳ ꓥꓳ ꓓꓯ꓿ ꓮ ꓣꓳ ꓐꓹ ꓫꓵ ꓠꓬꓲ꓿ ꓮ ꓠꓯ ꓥ ꓠꓬꓲ ꓟ ꓠꓹ ꓛꓲ ꓐꓴ ꓐꓴ ꓡꓰ ꓗꓪ ꓮ ꓪ ꓖꓲ ꓚ ꓠꓴ ꓐꓴ ꓡꓰ꓿ ꓮ ꓬꓲ ꓔꓳ ꓗꓪ ꓟꓳ ꓙꓲ ꓟ ꓛꓳ ꓡꓳ ꓫꓬ ꓐꓴ꓿ ꓥ ꓐꓳ ꓓꓳ ꓚ ꓟꓲ ꓟ ꓗꓪ ꓐꓳ ꓙꓲ ꓥ ꓢꓴ ꓙ ꓟ ꓛꓳ ꓡꓳ ꓫꓬ꓿ ꓠꓴ ꓤ ꓕꓳ ꓪꓳ ꓢꓴ ꓤ ꓕꓲ ꓙꓲ ꓚ ꓤ ꓕꓳ ꓞꓳ ꓗꓪ ꓚꓬꓴ ꓫꓬ ꓔꓯ ꓛꓲ꓿ ꓬꓲ ꓢꓲ ꓤ ꓟ ꓛꓬ ꓔꓯ ꓥ ꓙꓳ ꓡ ꓠꓹ ꓖꓴ ꓐꓹ ꓓꓳ ꓥꓪ꓿ ꓐꓹ ꓠꓯ ꓮ ꓬꓲ ꓠꓹ ꓠꓴ ꓪ ꓕꓲ ꓠꓬꓲ ꓕꓲ ꓠꓬꓲ ꓞꓳ ꓙꓳ ꓓꓴ ꓔꓶ ꓬꓳ ꓘꓹ ꓟ ꓟꓲ ꓔꓶ ꓕꓲ ꓫꓵꓽ ꓫꓬ ꓙꓲ ꓠꓹ ꓪ ꓡꓰ ꓐꓳ ꓚꓲ ꓦ ꓡꓯ ꓮ ꓬꓲ ꓚ ꓟꓲ ꓕꓳ ꓪ꓿ ꓮ ꓐꓹ ꓡꓰ ꓠꓬꓲ ꓓ ꓐꓯ ꓞꓲ ꓐ꓿ ꓬꓲ ꓥ ꓔꓯ ꓪ ꓠꓬꓲ ꓗ ꓐꓳ ꓖꓴ ꓟ꓿ ꓥ ꓡꓯ꓿ ꓐꓯ ꓥ ꓔꓯ ꓪ ꓗ ꓐꓳ ꓖꓴ ꓟ ꓥ꓿ ꓠꓴ ꓪ ꓡꓳ ꓕꓽ ꓠꓴ ꓪ ꓡꓳ ꓕꓲ ꓢ ꓠꓽ ꓬꓰ ꓕꓲ ꓣꓳ ꓐꓹ ꓟꓬ ꓠꓬꓲ ꓠꓹ ꓐꓹ ꓡꓳ ꓟ ꓢꓴ ꓐ꓿ ꓠꓹ ꓠꓹ ꓕꓱ ꓟ ꓮ ꓙꓰ ꓡꓳ ꓟ ꓟꓲ ꓟ ꓗꓷ ꓢꓲ ꓠꓲ ꓫꓬ ꓪꓴ ꓕꓱ ꓟ ꓬꓲ ꓟꓲ ꓟ ꓡꓰ ꓐꓯ ꓥ ꓟ ꓢꓲ ꓥ꓿ ꓟ ꓥ꓿ ꓬꓲ ꓬꓲ ꓕꓽ ꓢꓲ ꓔꓲ ꓑ ꓤ꓿ ꓥ ꓥ ꓙꓳ ꓗꓪ ꓔꓲ ꓑ ꓖꓬ ꓠꓲ ꓳ ꓗꓴ ꓢꓲ ꓟ ꓖꓴ ꓥ ꓔꓲ ꓑ ꓔꓬ ꓠꓴ ꓫꓵꓽ ꓠꓬꓲ ꓟ ꓫꓵꓽ ꓮ ꓡꓲ ꓟ ꓓ꓿ ꓟ ꓙꓲ ꓡꓳ ꓠꓽ ꓐ ꓡ ꓠꓯ ꓠꓽ ꓐ ꓡ ꓙꓲ ꓡꓳ꓿ ꓳ ꓐꓯ ꓠꓹ ꓠꓹ ꓓ ꓖꓴ ꓕꓱ ꓟ ꓬꓲ ꓟꓲ ꓟ ꓡꓰ ꓐꓯ꓿ ꓮ ꓠꓯ ꓟꓶ ꓟ ꓢꓲ ꓔ ꓢꓲ ꓟ ꓓꓴ꓿ ꓠꓹ ꓠꓹ ꓬꓲ ꓠꓹ ꓡꓰ ꓢꓲ ꓢꓲ ꓐꓯ ꓬꓲ ꓙ ꓟꓳ ꓢꓴ ꓡꓰ ꓟ ꓠꓬꓲ ꓓꓴ ꓟ ꓠꓽ ꓠꓹ꓿ ꓔ ꓖꓴ ꓕꓲ ꓟ ꓗꓷ ꓠꓽ ꓐ ꓡ ꓔꓬ ꓠꓯ ꓮ ꓬ꓿ ꓳ ꓥ ꓪ꓿ ꓮ ꓟꓶ ꓜꓳ ꓡꓰ ꓛꓳ ꓖꓶ ꓢꓲ ꓳ ꓗꓳ ꓓꓰ ꓖꓶ ꓬꓰ ꓪ ꓡ꓿ ꓔꓲ ꓛꓳ ꓖꓶ ꓥ꓿ ꓛꓳ ꓡꓯ ꓠꓯ ꓛꓳ ꓡꓯ꓿ ꓟꓸ ꓖꓪ꓿ ꓗꓹ ꓛꓲ ꓮ ꓘꓶ ꓗꓹ ꓛꓲ ꓙꓳ ꓙꓳ ꓔꓯ ꓖꓳ꓿ ꓮ ꓘꓶ ꓫꓸ ꓟꓳ ꓠꓽ ꓠꓽ ꓓꓽ ꓓꓴ ꓤ ꓔꓯ ꓮ ꓙꓰ ꓡ ꓕꓲ ꓟꓳ ꓡ ꓠꓯ ꓮ ꓘꓶ ꓗꓹ ꓛꓲ ꓮ ꓠꓽ ꓘꓶ ꓐꓬ ꓟ ꓕꓲ ꓘꓴ ꓙ ꓟ ꓗꓪ ꓖꓶ ꓠꓲ ꓗꓷ ꓛꓲ ꓟ ꓐꓯ ꓔꓲ ꓗꓷ ꓛꓲ ꓔꓳ ꓔꓲ ꓖ ꓮ ꓙꓰ ꓟ ꓐꓯ ꓠꓲ ꓛꓲ ꓛꓲ ꓗꓪ ꓙꓲ ꓪ ꓔ ꓡ ꓕꓲ ꓗꓹ ꓛꓲ ꓟ ꓮ ꓕꓲ ꓜꓴ ꓪ ꓗꓪ ꓖꓬ ꓢꓯ꓿ ꓮ ꓢꓴ ꓢꓯ ꓚꓴ ꓗꓪ ꓗꓹ ꓗꓹ ꓠꓬ ꓟ ꓡꓯ ꓥ ꓟꓳ ꓓꓴ ꓪ ꓡ ꓪ ꓡ ꓙꓲ ꓙꓲ ꓢꓳ ꓠꓬꓲ ꓜꓴ ꓢꓴ ꓗꓹ ꓜꓲ ꓪ ꓜꓴ ꓐꓯ ꓮ ꓬꓲ ꓡꓲ ꓖꓯ ꓕꓳ ꓟ ꓐꓴ ꓓꓴ ꓡ ꓪ ꓟ ꓕꓳ ꓐꓳ ꓠꓴ ꓟ ꓠꓯ꓿ ꓳ ꓠ ꓠꓹ ꓮ ꓬꓲ ꓕꓳ ꓟ ꓠꓽ ꓮ ꓟꓯꓹ ꓜꓴ ꓔꓲ ꓐꓳ ꓓꓳ ꓡꓳ ꓓꓯ ꓕꓳ ꓗꓪ ꓣꓳ ꓟꓴ ꓣꓳ ꓡꓳ ꓗꓹ ꓛꓲ ꓓꓴ ꓓꓴ ꓙ ꓟꓶ ꓓꓴ ꓓꓴ ꓮ ꓟꓶ ꓡꓯꓼ ꓫꓵ ꓮ ꓘꓶ ꓟꓳ ꓡꓯ ꓢꓲ ꓟ ꓥ꓿ ꓮ ꓟꓯꓹ ꓜꓴ ꓠꓽ ꓐꓳ ꓓꓳ ꓮ ꓟꓶ ꓠꓴ ꓠꓲ ꓡꓯꓼ ꓫꓵ ꓟꓳ ꓡ ꓓꓴ ꓟ ꓡꓯ ꓥꓳ ꓡꓳ ꓠꓬ ꓟ ꓕꓽ ꓮ ꓬꓲ ꓕꓳ ꓟ ꓠꓽ ꓐꓳ ꓓꓳ ꓡ ꓥꓳ꓿ ꓐꓯ ꓬꓲ ꓕꓳ ꓐꓳ ꓓꓳ ꓡ ꓡ ꓬꓰ ꓓꓳ ꓡ꓿ ꓮ ꓬꓲ ꓠꓽ ꓠꓹ ꓠꓹ ꓓꓴ ꓓꓴ ꓙ ꓫꓵ ꓢꓴ ꓣꓴ ꓙ ꓪ ꓫꓬ ꓠꓲ ꓬꓲ ꓙꓲ ꓛꓬ ꓕꓽ ꓠꓽ ꓬꓲ ꓠꓽ ꓡꓲ ꓔꓲ ꓡ ꓬꓰ ꓠꓽ ꓔ꓿ ꓮ ꓬꓲ ꓐꓴ ꓚ ꓠꓽ ꓧꓶꓸ ꓗꓹ ꓛꓲ ꓓꓳ ꓥꓯ ꓐꓴ ꓒꓵꓽ ꓓꓽ ꓟ ꓥ ꓫꓵ ꓠꓬꓲ꓿ ꓙꓳ ꓫꓵꓽ ꓟꓴ ꓕꓯ ꓟꓴ ꓗꓪ ꓠꓽ ꓬꓲ ꓪꓽ ꓮ ꓘꓶꓸ ꓪꓴꓽ ꓟꓴ ꓟ ꓗꓴꓷꓼ ꓥꓳ ꓫꓬ ꓠꓲ ꓥ ꓟꓳꓻ ꓓꓳ ꓢꓯꓸ ꓗꓷ ꓬꓲ ꓫꓵꓽ ꓬꓲ ꓙꓽ ꓘꓶꓸ ꓙꓳ ꓮ ꓘꓶꓸ ꓓꓴꓽ ꓙꓽ ꓟꓶ ꓠ ꓔꓳ ꓮ ꓘꓶꓸ ꓪꓴꓽ ꓟꓴ ꓟ ꓗꓴꓷꓼ ꓥꓳ ꓓꓳ ꓒꓱ ꓥꓳ ꓫꓬ ꓠꓲ ꓥ ꓮ ꓔꓳ ꓬꓰ ꓡ꓿ ꓪꓴꓸ ꓡꓰ ꓖꓶ ꓠꓲ ꓬꓲ ꓪꓽ ꓙꓵꓽ ꓢꓴ ꓠꓽ ꓪꓴꓸ ꓡꓰ ꓔ ꓐꓷ ꓒꓴ ꓫꓵꓽ ꓟ ꓓꓰ ꓙꓳ ꓧꓪ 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 ꓢꓲ ꓠꓲ ꓕꓲ ꓣꓳ ꓛꓳ ꓕꓲ ꓣꓳ ꓙ ꓡꓯꓽ ꓘꓳ ꓙꓲ ꓟꓽ ꓙꓳ ꓪ ꓠꓽ꓿ ꓠꓴ ꓥ ꓜꓲ ꓡꓯꓽ ꓘꓳ ꓢꓲ ꓠꓲ ꓙꓲ ꓙꓲ ꓟꓳ ꓟꓳ ꓫꓸ ꓕꓱ ꓡꓯꓽ ꓘꓳ ꓗꓹ ꓐꓰ ꓫꓬꓼ ꓟꓽ ꓙꓳ ꓟ ꓥ ꓬꓲ ꓚ ꓠꓽ꓿ ꓒꓴ ꓫꓵꓽ ꓟ ꓓꓰ ꓙꓳ ꓧꓪ ꓔꓯ ꓡꓰ ꓟ ꓡꓰ ꓠꓲ ꓬꓲ ꓙꓲ ꓡꓯ ꓞꓳ ꓒꓴ ꓢꓲ ꓖꓼ ꓔꓯ ꓪꓴꓸ ꓙꓳ ꓗꓷ ꓖꓳ ꓢꓲ ꓠꓲ ꓕꓲ ꓗ ꓕꓲ ꓧꓪ ꓔ ꓬꓲ ꓐꓴ ꓡꓰ ꓮ ꓘꓶꓸ ꓠꓲꓹ ꓟ ꓫꓸ ꓔ ꓕꓲ ꓣꓳ ꓕꓲ ꓗꓷ ꓡ ꓪ ꓡꓰ ꓔ ꓢꓲ ꓠꓲ ꓠꓴ ꓜꓲ ꓗꓪ ꓡꓰ ꓖꓼ ꓟꓽ ꓓ ꓗꓹ ꓛꓲ ꓟ ꓫꓵꓽ ꓥ꓿ ꓮ ꓜꓲ ꓗꓪ ꓠꓽ ꓮ ꓘꓶꓸ ꓗꓹ ꓛꓲ ꓠꓴ ꓥ ꓠꓴ ꓥ ꓠꓴ ꓮ ꓐꓽ ꓠꓬꓲ ꓕꓽ꓿ ꓮ ꓐ ꓠꓬꓲ ꓗ ꓠꓹ ꓗꓹ ꓛꓲ ꓮ ꓐ ꓠꓬꓲ ꓠꓹ ꓐꓲ ꓜꓲ ꓡꓰ ꓗꓪ ꓙꓽ ꓟ ꓮ ꓐ ꓗꓷ ꓠꓲ ꓮ ꓟ ꓡ ꓥꓪ ꓜꓲ ꓗꓪ ꓗꓹ ꓛꓲ ꓟ ꓜꓲ ꓦꓬꓼ ꓠꓬꓲ ꓥ ꓜꓲ ꓗꓪ ꓟ ꓙꓳ꓿ ꓮ ꓐ ꓟ ꓠꓬꓲ ꓐꓰ ꓢꓲ ꓠꓲ ꓟ ꓫꓸ ꓓꓴ ꓟ ꓥ꓿ ꓮ ꓬꓲ ꓖꓶ ꓠꓴ ꓗꓷ ꓗꓹ ꓛꓲ ꓓꓴ ꓟ ꓠꓽ ꓠꓬꓲ ꓫꓵꓸ ꓠꓽ ꓠꓬꓲ ꓗꓷ ꓫꓸ꓿ ꓕꓲ ꓪꓽ ꓟ ꓗꓪ ꓖꓶ ꓠꓲ ꓫꓵꓸ ꓙꓳ ꓟ ꓙꓳ ꓢꓲ ꓠꓲ ꓟꓳ ꓟꓴ ꓘꓶꓻ ꓡꓰ ꓖꓯ ꓠꓲ ꓠꓬ ꓐꓲ ꓫꓬ ꓐ ꓬꓲ ꓫꓵꓽ ꓡꓲ ꓙ ꓙ ꓐꓲ ꓙꓲ ꓙꓳ ꓐ ꓔ ꓔ ꓧꓪ ꓡꓰ ꓮ ꓠꓬ ꓫꓵꓽ ꓧꓶ ꓣꓳ ꓟ ꓟꓲ ꓟꓬ ꓗꓷ ꓦ ꓡꓰ ꓢ꓿ ꓮ ꓡꓯ ꓠꓽ ꓠꓲ ꓫꓵꓸ ꓖꓶ ꓠꓲ ꓥ ꓔꓯ ꓖꓶ ꓟ ꓪꓴꓸ ꓡ ꓠꓽ ꓫꓵꓸ ꓣꓳ ꓧꓪ ꓬꓲ ꓐꓴ ꓡꓲ ꓖꓯ ꓥ ꓖꓶ ꓫꓵꓸ ꓚꓬꓴ ꓟ ꓙꓳ ꓢꓲ ꓧꓪ ꓬꓲ ꓔ ꓓꓴ ꓟ꓿ ꓠꓴ ꓔꓯ ꓘꓴ ꓫꓬꓹ ꓐꓳ ꓫꓵꓽ ꓟꓶ ꓫꓵꓽ ꓟ ꓦ꓿ ꓠꓴ ꓟ ꓠꓬꓲ ꓐꓳ ꓢꓲ ꓠꓲ ꓥ ꓠꓴ ꓟ ꓧꓪ ꓬꓲ ꓫꓬꓹ ꓐꓳ ꓡꓰ ꓖꓶ ꓟꓲ ꓟꓲ ꓧꓪ ꓟ ꓪ ꓡ꓿ ꓢꓲ ꓚꓬꓴ ꓔꓯ ꓗꓹ ꓖꓶ ꓟ ꓙꓳ ꓐꓳ ꓢꓲ ꓠꓲ ꓧꓪ ꓧꓪ ꓡꓰ ꓟ ꓖꓰ ꓦꓲ ꓡꓲ ꓐꓳ ꓕꓲ ꓕꓲ ꓠꓴ ꓟꓯꓼ ꓚꓬꓴ ꓐꓳ ꓡꓰ ꓠꓲ ꓫꓬꓹ ꓠꓯ ꓗꓹ ꓙꓳ ꓫꓵꓽ ꓔꓯ ꓗꓹ ꓧꓳ ꓖꓯ ꓠꓯ ꓗꓪ ꓧꓪ ꓡꓰ ꓥ ꓐꓯ꓿ ꓬꓲ ꓫꓬꓹ ꓪ ꓚꓲ ꓥ꓿ ꓮ ꓠꓯ ꓛꓬ ꓥ ꓟ ꓡ ꓙꓳ ꓟ ꓡꓰ ꓕꓲ ꓗꓹ ꓧꓪ ꓟ ꓗꓪ ꓢꓲ ꓚꓬꓴ ꓟ ꓧꓪ ꓗꓪ ꓖꓳ ꓫꓵꓽ ꓠꓹ ꓠꓹ ꓐꓯ ꓢꓴ ꓟ ꓠꓽ ꓬꓲ ꓝꓮꓲ ꓠꓹ ꓛꓰꓽ ꓐꓴ ꓠꓬ ꓡꓳ ꓐꓯ ꓢꓴ ꓟ ꓬꓲ ꓙ ꓟ ꓔ ꓔꓲ ꓠꓬꓲ ꓠꓬꓲ ꓢꓲ ꓠꓲ ꓖꓶ ꓫꓬꓹ ꓐꓳ ꓮ ꓡꓲ ꓫꓬꓹ ꓡꓰ ꓟ ꓢꓴ ꓐꓴ ꓮꓸ ꓫꓵ ꓮꓸ ꓫꓵ ꓟ ꓔꓯ ꓥ ꓬꓰ ꓟ ꓢꓴ꓿ ꓟꓽ ꓓ ꓟ ꓢ ꓐꓯ ꓧꓳ ꓢꓲ ꓥꓳ ꓫꓬꓹ ꓟ ꓥ ꓓꓳ꓿ ꓥꓳ ꓪ ꓪꓴꓽ ꓙꓰ ꓢ ꓐꓯ꓿ ꓥ ꓗꓪ ꓧꓶ ꓐꓲ ꓟꓬ ꓖꓬ ꓐꓳ꓿ ꓧꓶ ꓐꓲ ꓟꓬ ꓔꓯ ꓑꓹ ꓙꓰ ꓢꓲ ꓢꓯ꓿ ꓦ ꓠꓯ ꓕꓲ ꓓꓶꓽ ꓧꓪ ꓡꓰ꓿ ꓠꓴ ꓪꓽ ꓠꓽ ꓬꓲꓼ ꓜꓳꓽ ꓓꓻ ꓡꓰ ꓠꓬꓹ ꓢꓳꓽ ꓠꓽ ꓗꓷ ꓠꓴ ꓟ ꓡꓰ ꓠꓬꓹ ꓠꓽ ꓬꓲꓼ ꓜꓳꓽ ꓓꓻ ꓖꓽ ꓘꓶꓸ ꓦ ꓡꓱ ꓐꓳ ꓓꓳꓹ ꓫꓵꓽ ꓕꓲ ꓣꓳ ꓫꓵꓻ ꓢꓳ ꓠꓬ ꓫꓵꓻ ꓖꓳ ꓪ ꓟꓲ ꓠꓯ ꓞꓳ ꓤ ꓠꓽ ꓕꓲ ꓠꓬꓲ ꓙꓳ ꓕꓽ ꓬꓲ ꓙꓵꓻ ꓛꓬ ꓕꓽ ꓟ ꓖꓴ ꓫꓵꓻ ꓠꓽ ꓔ ꓥꓳ꓿ ꓫꓵꓻ ꓟ ꓔꓯ ꓡꓰ ꓟ ꓡꓰ ꓗꓽ ꓔ ꓟꓽ ꓐ ꓡ꓿ ꓪꓴꓸ ꓡꓰ ꓠꓲ ꓠꓴ ꓠꓲꓹ ꓟ ꓘꓶꓸ ꓕꓽ ꓫꓸ ꓥ꓾ ꓠꓲꓹ ꓟ ꓕꓽ ꓠꓽ ꓥ꓿ ꓮ ꓟꓶ ꓠꓬꓹ ꓓꓴ ꓟ ꓠꓴ ꓪꓽ ꓠꓽ ꓬꓲꓼ ꓜꓳꓽ ꓓ ꓠꓴ ꓟ ꓐꓯ ꓘꓶꓽ ꓓꓰ ꓢꓲ ꓠꓲ ꓮꓽ ꓚꓵ ꓐꓲ ꓠ ꓠꓹ ꓠꓲꓹ ꓟ ꓕꓽ ꓫꓸ ꓟ ꓥ꓾ ꓠꓲꓹ ꓟ ꓘꓶꓸ ꓜꓲꓽ ꓟ ꓥ꓿ ꓠꓲꓹ ꓟ ꓕꓽ ꓫꓸ ꓟ ꓠꓽ ꓠꓽ ꓡ꓿ ꓮ ꓬꓲ ꓮ ꓬꓲ ꓓꓳꓽ ꓓ꓿ ꓠꓴ ꓥ ꓠꓬꓲ ꓟ ꓡꓰ ꓠꓲ ꓟ ꓠꓽ ꓠꓬꓲ ꓮꓸ ꓫꓵ ꓫꓸ ꓝꓲ ꓠꓬꓲ ꓬꓰ꓿ ꓟꓽ ꓥ ꓬꓰ꓿ ꓟꓽ ꓥ ꓬꓰ꓾ ꓟꓽ ꓥ꓾ ꓥꓳ ꓡ ꓠꓬꓲ ꓟꓽ ꓥ꓿ ꓮꓸ ꓫꓵ ꓠꓴ ꓠꓬ ꓮꓸ ꓫꓵ ꓬꓰ꓿ ꓠꓴ ꓔꓯ ꓥ ꓠꓴ ꓥ ꓠꓬꓲ ꓟ ꓡꓰ ꓮꓸ ꓫꓵ ꓬꓰ꓿ ꓠꓴ ꓫꓵ ꓧꓪ ꓡ ꓥ꓾ ꓠꓴ ꓫꓵ ꓧꓪ ꓡ ꓥ꓾ ꓠꓴ ꓫꓵ ꓧꓪ ꓡ ꓥ꓾ ꓠꓴ ꓫꓬ ꓫꓵ ꓧꓪ ꓡ ꓠꓴ ꓔꓯ ꓥꓪ ꓟꓲ ꓠꓴ ꓟ ꓠꓬꓲ ꓬꓲ ꓜꓲ ꓬꓲ ꓑꓲ ꓠꓬꓲ ꓟ ꓥ꓿ ꓠꓴ ꓔꓯ ꓥꓪ ꓠꓲ ꓠꓴ ꓟ ꓑꓶꓸ ꓓꓴ ꓠꓴ ꓚꓳ ꓡꓳ ꓟ ꓔꓬ ꓫꓬ ꓐꓷ ꓠꓬꓲ ꓶꓻ ꓜ ꓔꓬ ꓢꓲ ꓥꓪ ꓠꓴ ꓥꓳ꓿